RVA ꓡꓲ-ꓢꓴ ꓢꓰꓽ ꓔꓯ ꓠ ꓡꓳꓸ ꓢꓰꓽ ꓗꓷ ꓔꓬ ꓢꓴ ꓕꓲ ꓟꓴ ꓕꓲ ꓟꓴ ꓗꓪ ꓔꓬ ꓟ ꓮꓽ ꓐ ꓟ ꓬꓲꓼ ꓤ ꓠꓬꓲ ꓤ ꓐꓴ ꓮꓽ ꓙꓵ ꓢꓴ ꓔꓯ ꓧꓪꓸ ꓧꓪ꓿ ꓠꓬꓲꓸ ꓠꓬ ꓘꓳ ꓢꓳ ꓟꓶ ꓘꓳ ꓠꓯꓸ ꓗꓪ ꓐꓰ ꓜꓽ ꓚꓲ ꓚꓲˍ ꓟ ꓙꓵꓻ ꓬꓲ ꓪꓴꓸ ꓕꓲ ꓫꓵꓽ ꓠꓽ ꓟ ꓢꓲ ꓒ ꓦꓬꓼ ꓠꓬꓲ ꓟ ꓥ ꓡꓳ꓿ ꓠꓬꓲꓸ ꓠꓬꓲ 2 ꓦ ꓟ 26 ꓠꓬꓲ 2023 ꓘꓳ ꓢꓲ ꓒ ꓦꓬꓼ ꓠꓬꓲ ꓗꓪ ꓪꓴꓸ ꓠꓹ ꓟ ꓢꓲꓽ ꓫꓬ ꓕꓳ ꓠꓬ ꓟ-ꓕꓲ ꓕꓳ ꓶ 4 ꓕꓱ 1 ꓝꓲꓸ ꓗꓪ ꓐꓰ 11 ꓝꓲꓸ ꓗꓪ ꓛꓲ ꓥ ꓡꓳ꓿ ꓖꓳ ꓗꓸ ꓠꓯꓸ ꓢ-ꓓꓰ ꓡꓰ ꓬꓰ-ꓢꓴ ꓔꓯ ꓫꓵꓻ ꓠꓬꓲꓸ ꓝꓲ ꓠꓹ ꓟ ꓢꓲꓽ ꓫꓬ ꓟ ꓦ ꓡꓰ ꓬꓲ ꓔꓯ ꓡꓲ ꓛꓲ ꓟꓴꓽ ꓛꓱꓹ ꓗꓪ ꓧꓳꓽ ꓙꓰˍ ꓡꓳ꓿ ꓖꓳ ꓡꓱ ꓢꓲ ꓬꓲ ꓠꓬ ꓜꓽ ꓓꓴ ꓟꓽ ꓜꓽ 40 ꓠꓬꓲ 40 ꓦꓯꓼ ꓔꓬ ꓗꓷ ꓗꓸ ꓠꓯ ꓦꓰꓼ ꓟꓷꓼˍ ꓡꓳ꓿ ꓫꓵꓽ ꓠꓬꓲ ꓢꓴ ꓠꓬ ꓬꓲ ꓔꓯ ꓡ ꓢꓲ ꓠꓴ ꓠꓬ ꓪꓴ-ꓢ ꓐꓲ ꓥ ꓕꓯ ꓠꓽ ꓬꓸ ꓛꓲ ꓕꓱ ꓟꓬ ꓟ ꓔꓯ ꓑ ꓑ ꓒꓬꓱꓼ ꓡ ꓠꓹ ꓟ ꓕꓴ ꓪ ꓖꓶ ꓐꓯˍ ꓡꓳ꓿ ꓬꓰ-ꓢꓴ ꓡꓲꓽ ꓒꓳꓹ ꓖꓶ ꓢꓲ ꓠꓬꓲ ꓞꓳ ꓤ ꓠꓬ ꓑ ꓑ ꓗꓪ ꓐꓰ ꓡꓲꓽ ꓢꓯꓸ ꓔꓬ ꓟ ꓟꓽ ꓥ꓿ ꓪꓴ-ꓢ ꓟꓷꓽ ꓠꓷꓹ ꓗꓪ ꓐꓰ ꓓꓳ ꓡ ꓟ ꓐꓯ ꓘꓶꓽ ꓕꓲ ꓘꓶꓽ ꓡꓰ ꓕꓲ ꓘꓶꓽ ꓗꓪ ꓐꓰ ꓢꓯꓸ ꓔꓬ ꓟ ꓥ ꓡꓳ ꓐꓰ ꓐꓳ ꓔ ꓡꓳ ꓐꓯ ꓖꓶˍ ꓡꓳ꓿ ꓮ ꓟꓶ ꓟꓴꓽ ꓗ ꓟ ꓠꓬ ꓪꓴ-ꓢ ꓬꓲ ꓶꓼ ꓓꓳ ꓫꓱꓹ ꓓꓳ ꓗꓪ ꓐꓰ ꓥ ꓡꓳ꓿ ꓠꓬꓲꓸ ꓠꓬꓲ ꓠꓬ ꓘꓴ ꓞꓳ ꓟꓴꓽ ꓘꓴꓽ ꓗꓪ ꓐꓰ ꓬꓲ ꓪꓴꓸ ꓕꓲ ꓫꓵꓽ ꓠꓽ ꓟ ꓜꓽ ꓚꓵ ꓚꓵˍ ꓟ ꓙꓵꓻ ꓥ ꓡꓳ꓿ ꓠꓬꓲꓸ ꓠꓬꓲ ꓪꓴꓸ ꓠꓹ ꓟ ꓢꓲꓽ ꓫꓬ ꓕꓳ ꓥ ꓟ ꓟ-ꓕꓲ ꓕꓳ ꓶ ꓗꓪ ꓣꓳꓽ ꓐꓴ ꓡꓳꓸ ꓟꓳ ꓗꓷˍ ꓕꓯ ꓢꓲ ꓒꓽ ꓬꓰ-ꓢꓴ ꓙꓲ-ꓢꓴ ꓠꓬ ꓕꓲ ꓟꓵ ꓕꓲ ꓟꓴꓽ ꓗꓪ ꓙꓰ ꓢꓲ ꓪꓴ-ꓢ ꓐꓯ ꓘꓶꓽ ꓶꓼ ꓓꓳ ꓫꓱꓹ ꓓꓳ ꓔꓯ ꓚ ꓒꓬꓱꓼ ꓙꓰ ꓠꓹ ꓟ ꓐꓱ ꓶ ꓟꓽ ꓙꓬ ꓢꓲꓽ ꓕꓯ ꓧꓶꓸ ꓕꓯ 40 ꓠꓬꓲ 40 ꓦꓯꓼ ꓜꓽ ꓚꓵ ꓚꓵ ꓢꓲ ꓠꓬꓲ ꓡꓲ ꓛꓲ ꓟꓴꓽ ꓛꓱꓹ ꓗꓪ ꓔꓬ ꓗꓷˍ ꓟ ꓔꓯ ꓣꓳꓽ ꓐꓴ ꓡꓳꓸ ꓟꓳ ꓪ ꓓꓽ ꓟ ꓥ ꓡꓳ꓿ ꓢꓲ ꓒꓽ ꓬꓰ-ꓢꓴ ꓙꓲ-ꓢꓴ ꓠꓬ ꓡꓲ ꓛꓲ ꓟꓴꓽ ꓛꓱꓹ ꓗꓪ ꓔꓬ ꓗꓷˍ ꓟ 40 ꓠꓬꓲ 40 ꓦꓯꓼ ꓡꓳꓼ ꓗꓷ ꓗꓸ ꓠꓯ ꓬꓲ ꓠꓯꓸꓼ ꓗꓪ ꓦꓯꓼ ꓟꓷꓼ ꓓꓴ ꓮꓽ ꓟꓬꓹ ꓛꓲ ꓔꓳꓹ ꓜꓳꓽˍ ꓟ ꓔꓯ ꓥ ꓡꓳ꓿ ꓢ-ꓓꓯ ꓡꓰ ꓬꓲ ꓔꓯ ꓬꓸ ꓛꓲ ꓔꓯ ꓑ ꓑ ꓒꓬꓱꓼ ꓡ ꓠꓹ ꓟ ꓐꓱ ꓶ ꓢꓲ ꓒꓽ ꓬꓰ-ꓢꓴ ꓙꓲ-ꓢꓴ ꓔꓯ ꓜꓻ ꓠꓬꓲ ꓫꓵꓽ ꓠꓬꓲˍ ꓟ ꓥ ꓡꓳ꓿ ꓖꓳ ꓡꓱ ꓥ ꓟꓲ ꓢꓲ ꓒꓽ ꓬꓰ-ꓢꓴ ꓙꓲ-ꓢꓴ ꓠꓬ ꓞꓳ ꓤ ꓠꓬ ꓜꓻ ꓫꓵꓻ ꓜꓻ ꓙꓵꓻ ꓗꓪ ꓚꓪ ꓓꓰꓽ ꓢꓯꓸ ꓔꓬ ꓟ ꓟꓽ ꓥ꓿ ꓪꓴ-ꓢ ꓐꓯ ꓘꓶꓽ ꓗꓪ ꓐꓰ ꓞꓳ ꓙꓳ ꓢꓯꓸ ꓔꓬ ꓟ ꓚꓱꓹ ꓔꓯ ꓣꓳꓽ ꓐꓴ ꓡꓳꓸ ꓟꓳ ꓪ ꓓꓽ ꓟ ꓥ ꓡꓳ꓿ ꓜꓽ ꓚꓵ ꓚꓵ ꓢꓲ ꓪꓽ ꓘꓴˍ ꓐꓯˍ ꓟ ꓠꓬ ꓘꓶꓻ ꓛꓲ ꓣ ꓠꓬꓲ ꓚ ꓟ ꓥ ꓡꓳ꓿ ꓣꓳꓽ ꓮꓸ ꓫꓵ ꓟꓲꓽ ꓬꓰˍ ꓥ ꓟꓲ ꓝꓮꓲ ꓣꓳꓽ ꓮ ꓡꓲ ꓗꓪ ꓙꓰˍ ꓥ ꓟꓲ ꓟꓽ ꓙꓬ ꓢꓲꓽ ꓕꓯ ꓧꓶꓸ ꓕꓯ ꓣꓳꓽ ꓟꓲꓽ ꓟꓽ ꓬꓰ ꓢꓲꓽ ꓕꓯ ꓧꓶꓸ ꓕꓯ ꓪꓴ-ꓢ ꓔꓯ ꓪꓽ ꓘꓴ ꓢꓲ ꓠꓬꓲ ꓬꓲ ꓪꓴꓸ ꓬꓰ ꓠꓹ ꓟ ꓐꓱ ꓶ ꓣꓳꓽ ꓔꓯ ꓟꓸ ꓖꓶ ꓡ ꓟ ꓥ ꓡꓳ꓿ ꓢꓲ ꓒꓽ ꓬꓰ-ꓢꓴ ꓙꓲ-ꓢꓴ ꓠꓬ ꓪꓴ-ꓢ ꓶꓼ ꓓꓳ ꓫꓱꓹ ꓓꓳ ꓟꓽ ꓚ ꓢꓲ ꓕꓯ ꓬꓲ ꓠꓬ ꓜꓽ ꓚꓵ ꓚꓵ ꓪꓽ ꓘꓴˍ ꓟ ꓔꓯ ꓣꓳꓽ ꓐꓴ ꓡꓳꓸ ꓟꓳ ꓪ ꓓꓽ ꓟ ꓥ ꓡꓳ꓿ ꓖꓳ ꓡꓱ ꓥ ꓟ ꓪꓴꓸ ꓠꓬꓲ ꓣꓳꓽ ꓮ ꓡꓲ ꓗꓪ ꓙꓰˍ ꓥ ꓟꓲ ꓟꓲ ꓣꓳ ꓟꓽ ꓙꓬ ꓢꓲ ꓕꓯ ꓧꓶꓸ ꓕꓯ ꓪꓴ-ꓢ ꓔꓯ ꓪꓽ ꓘꓴ ꓠꓹ ꓟ ꓐꓱ ꓶ ꓣꓳ ꓔꓯ ꓐꓯ ꓟꓸ ꓖꓶ ꓡ ꓟ ꓥ ꓡꓳ꓿ ꓣꓳ ꓮꓸ ꓫꓵ ꓟꓲꓽ ꓬꓰˍ ꓥ ꓟꓲ ꓮ ꓡꓲ ꓗꓪ ꓙꓰˍ ꓥ ꓟꓲ ꓪꓴ-ꓢ ꓔꓯ ꓧꓶꓸ ꓕꓯ ꓪꓽ ꓘꓴˍ ꓢꓲ ꓕꓯ ꓣꓳ ꓜꓶꓻ ꓠꓯꓸꓼ ꓗꓪ ꓗꓹ ꓛꓲˍ ꓟ ꓐꓰ ꓧꓪꓸ ꓡꓰˍ ꓟ ꓔꓯ ꓣꓳ ꓑꓯꓹ ꓟꓶ ꓡ ꓓꓴ ꓥꓳ꓿ ꓖꓳ ꓟ ꓡꓰ ꓟꓽ ꓞꓲ ꓪꓴ-ꓢ ꓠꓯꓸꓼ ꓗꓪ ꓣꓳ ꓮ ꓕꓯ ꓥ ꓟꓲ ꓪꓽ ꓘꓴˍ ꓕꓯ ꓠꓬ ꓣꓳ ꓔꓯ ꓜꓻ ꓠꓬꓲ ꓫꓵꓽ ꓠꓬꓲ ꓡ ꓟ ꓗꓪ ꓐꓰ ꓣꓳ ꓧꓪꓸ ꓡꓰ ꓓꓴ ꓢꓯꓼ ꓪꓽ ꓑꓯꓹ ꓟꓶ ꓡ ꓓꓴ ꓥꓳ꓿ ꓖꓳ ꓡꓱ ꓥ ꓟ ꓪꓴꓸ ꓠꓬꓲ ꓠꓬꓲꓸ ꓠꓬꓲ ꓢꓲꓽ ꓫꓬ ꯊꓳꓽ ꓶ ꓗꓪ ꓐꓰ ꓣꓳ ꓔꓯ ꓟꓸ ꓖꓶ ꓡ ꓟ ꓠꓬ ꓣꓳ ꓕꓲ ꓠꓬꓲ ꓡꓰ ꓕꓲ ꓠꓬꓲ ꓪꓽ ꓘꓴ ꓗꓷˍ ꓡ ꓝꓮꓲ ꓣꓳ ꓜꓻ ꓠꓬꓲ ꓫꓵꓽ ꓠꓬꓲ ꓔꓳꓹ ꓜꓳꓽ ꓡ ꓟ ꓙꓵꓹ ꓗꓪ ꓪꓴ-ꓢ ꓔꓯ ꓣꓳ ꓟꓲ ꓡꓲ ꓗꓷˍ ꓡ ꓠꓱꓸ ꓐꓯꓼ ꓠꓲꓽ ꓙꓽ ꓫꓵꓻ ꓙꓽ ꓔꓯ ꓣꓳ ꓪꓽ ꓪꓴꓽ ꓘꓳ ꓗꓷˍ ꓡ ꓐꓰ ꓣꓳ ꓠꓬ ꓓꓴꓽ ꓙꓽ ꓢꓪꓸ ꓠꓬꓲ ꓠꓹ ꓟ ꓐꓱ ꓣꓳ ꓔꓯ ꓐꓯ ꓟꓸ ꓖꓶ ꓡ ꓟ ꓥ ꓡꓳ꓿ ꓢꓲꓽ ꓫꓬ ꯊꓳꓽ ꓶ ꓗꓪ ꓐꓰ ꓣꓳ ꓔꓯ ꓐꓯ ꓟꓸ ꓖꓶ ꓡ ꓟ ꓠꓬ ꓣꓳ ꓔꓯ ꓜꓻ ꓠꓬꓲ ꓫꓵꓽ ꓠꓬꓲ ꓔꓳꓹ ꓜꓳꓽ ꓡ ꓟ ꓬꓲ ꓙꓵꓹ ꓗꓪ ꓪꓴ-ꓢ ꓔꓯ ꓪꓽ ꓪꓴꓽ ꓘꓳ ꓢꓲ ꓠꓬꓲ ꓞꓳ ꓙꓳ ꓢꓯꓸ ꓔꓯ ꓠꓹ ꓟ ꓐꓱ ꓣꓳ ꓔꓯ ꓢꓲ ꓒꓽ ꓬꓰ-ꓢꓴ ꓙꓲ-ꓢꓴ ꓡꓰ ꓐꓯ ꓟꓸ ꓖꓶ ꓡ ꓟ ꓔꓯ ꓓꓴꓽ ꓙꓽ ꓠꓬꓲ ꓢꓲ ꓠꓬꓲ ꓕꓲ ꓠꓬꓲ ꓡꓰ ꓕꓲ ꓠꓬꓲ ꓞꓳ ꓙꓳ ꓢꓯꓸ ꓔꓬ ꓟ ꓜꓶꓻ ꓗꓪ ꓪꓴ-ꓢ ꓡꓰ ꓐꓯ ꓔ ꓟ ꓐꓯ ꓘꓶꓽ ꓔꓯ ꓠ ꓡꓳꓹ ꓢꓲ ꓠꓬꓲ ꓞꓳ ꓫꓱꓽ ꓓꓴ ꓬꓲꓼ ꓡꓯꓸ ꓐꓰ ꓮꓽ ꓙꓵ ꓢꓴ ꓔꓯ ꓢꓯꓼ ꓖꓶ ꓩꓴ ꓡ ꓥꓳ꓿ ꓠ ꓡꓳ ꓘꓳ ꓣꓴ ꓖꓶ ꓡ ꓢꓴ ꓮꓽ ꓙꓵ ꓢꓴ ꓔꓯ ꓮꓽ ꓘꓶꓻ ꓫꓸ ꓟꓳ ꓪ꓿